ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓡꓲ ꓢꓴ ꓠꓬꓲ ꓟꓳꓻ ꓓꓴ ꓕꓳ ꓶ ꓑꓶ ꓗꓪ ꓐꓣ-ꓓ ꓔ ꓐꓳ ꓗꓪ ꓐꓰ ꓐꓳ ꓔ ꓟ ꓠꓴ ꓮꓽ ꓟ ꓥ ꓡ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓡ ꓞꓳ ꓮꓽ ꓟꓬꓹ ꓠꓬ ꓠꓯꓸ ꓐꓯꓼ ꓢꓴ ꓮ ꓡꓲ ꓗꓹ ꓟ ꓮ ꓡꓲ ꓓꓻˍ ꓟ ꓔꓯ ꓮꓽ ꓘꓶꓸ ꓢꓷꓸˍ ꓟꓲ ꓚꓲ ꓛꓬ ꓛꓳ ꓚꓲ ꓛꓬ ꓠꓬ ꓟꓽ ꓢꓷꓸ ꓡꓳ ꓫꓵꓽ ꓮꓽ ꓟꓬꓹ ꓙꓳˍ ꓡꓳ꓿ ꓮꓸ ꓫꓵ ꓑꓶꓸ ꓓꓴ ꓥ ꓡ ꓐꓯˍ ꓠꓬ ꓚꓲ ꓛꓬ ꓛꓳ ꓚꓲ ꓛꓬ ꓢꓷꓸ ꓠꓹ ꓟ ꓮꓽ ꓘꓶꓻ ꓫꓸ ꓟ ꓑꓶꓸ ꓓꓴ ꓥ ꓡꓳ꓿ ꓖꓳ ꓡꓱ ꓐꓯ ꓥ ꓟꓲ ꓚꓲ ꓛꓬ ꓮꓽ ꓟ ꓥ ꓟ ꓟꓽ ꓢꓷꓸ ꓕꓯ ꓠꓽ ꓡ ꓞꓳ ꓠꓬꓲ ꓟꓽ ꓒꓴꓽ ꓟ ꓥ ꓡꓳ꓿ ꓮꓸ ꓫꓵ ꓑꓶꓸ ꓓꓴ ꓥ ꓡ ꓐꓯˍ ꓠꓬ ꓚꓲ ꓛꓬ ꓮꓽ ꓟ ꓥ ꓟ ꓟꓽ ꓢꓷꓸ ꓠꓬ ꓚꓲ ꓛꓬ ꓮꓸ ꓫꓵ ꓬꓰ ꓔꓬ ꓟ ꓔꓯˍ ꓟꓲ ꓟꓽ ꓢꓷꓸ꓿ ꓖꓳ ꓕꓯ ꓠꓬ ꓜꓶꓽ ꓜꓽ ꓕꓲ ꓟ ꓡꓰ ꓐꓰ ꓫꓱꓹ ꓡꓰˍ ꓟ ꓥ ꓡꓳ꓿ ꓜꓶꓽ ꓜꓽ ꓠꓬ ꓬꓲ ꓮꓸ ꓫꓵ ꓬꓰ ꓔꓬ ꓟ ꓬꓲ ꓟꓽ ꓢꓷꓸ꓿ ꓜꓽ ꓠꓬꓲ ꓓꓳ ꓠꓬꓲ ꓬꓰ ꓔꓬ ꓬꓲ ꓔ ꓠꓬꓲ ꓐꓰ ꓕꓱ ꓡꓱ ꓫꓵꓽ ꓜꓽ ꓡꓰ ꓬꓲ ꓬꓰ ꓗꓴˍ ꓟ ꓥ ꓡꓳ꓿ ꓖꓳ ꓟ ꓑꓶꓸ ꓓꓴ ꓣꓳꓽ ꓥꓪ ꓮꓽ ꓟ ꓥ ꓡ ꓐꓯˍ ꓟ ꓔꓯ ꓢꓷꓸ ꓔ ꓪˍ ꓟ ꓠꓬ ꓬꓲ ꓪꓴꓸ ꓣꓳ ꓙꓲ ꓓꓰ ꓡꓰˍ ꓟ ꓥ ꓡꓳ꓿ ꓡ ꓞꓳ ꓜꓶꓻ ꓐꓯˍ ꓟ ꓠꓬ ꓟꓲ ꓠꓯ ꓗꓪ ꓒꓴꓽ ꓓꓰ ꓡꓰˍ ꓟ ꓥ ꓡꓳ꓿ ꓮꓸ ꓫꓵ ꓑꓶꓸ ꓓꓴ ꓥ ꓡ ꓐꓯˍ ꓠꓬ ꓡ ꓞꓳ ꓠꓬ ꓪꓴ-ꓢ ꓒꓬꓱꓽ ꓔꓯ ꓫꓱꓽˍ ꓟ ꓜꓽ ꓜꓲꓼ ꓠꓲꓹ ꓫꓪ ꓗꓴˍ ꓟ ꓪꓴꓸ ꓠꓬꓲ ꓙꓳˍ ꓟ ꓕꓲ ꓞꓲꓼ ꓕꓲ ꓑ ꓪꓴ-ꓢ ꓤ ꓠꓱ ꓥ ꓢꓲ ꓪꓴ-ꓢ ꓐꓲ ꓕꓲ ꓪꓺꓼ ꓔꓬ ꓠꓹ ꓟ ꓬꓲ ꓦ ꓙꓳˍ ꓟ ꓑꓶꓸ ꓓꓴ ꓥ ꓡꓳ꓿ ꓖꓳ ꓟ ꓑꓶꓸ ꓓꓴ ꓡ ꓞꓳ ꓠꓬ ꓮꓸ ꓫꓵ ꓬꓲˍ ꓟꓲ ꓬꓲ ꓬꓲ ꓢꓶꓽ ꓙꓳˍ ꓡꓳ꓿ ꓔꓶ ꓙꓱꓽ ꓙꓳˍ ꓪˍ ꓡꓳ꓿ ꓟꓽ ꓥ ꓕꓯ ꓠꓽ ꓬꓲ ꓚ ꓡ ꓞꓳ ꓔꓯ ꓫꓱꓹ ꓡꓰˍ ꓥꓳ꓿ ꓖꓳ ꓡꓱ ꓠꓬꓲ ꓡ ꓞꓳ ꓠꓬ ꓒꓴꓽˍ ꓟ ꓬꓲ ꓬꓲ ꓢꓶꓽ ꓙꓳˍ ꓟ ꓡ ꓞꓳ ꓥ ꓟ ꓑꓶꓸ ꓓꓴ ꓮꓸ ꓫꓵ ꓬꓲˍ ꓟꓲ ꓬꓲ ꓢꓶꓽ ꓙꓳ ꓙꓳˍ ꓡꓰ ꓬꓰ ꓠꓹ ꓟ ꓥ ꓡꓳ꓿ ꓬꓲ ꓔꓶ ꓙꓱꓽ ꓗꓷ ꓔ ꓢꓲ ꓬꓰ ꓪˍ ꓟ ꓥ ꓡꓳ꓿ ꓟꓬꓽ ꓠꓬꓲ ꓣꓳꓽ ꓡ ꓞꓳ ꓐꓯˍ ꓟ ꓠꓬ ꓪꓴ-ꓢ ꓤ ꓠꓱ ꓥ ꓟ ꓔꓯ ꓬꓲ ꓪꓴꓸ ꓢꓷꓸ ꓔ ꓪˍ ꓡꓳ꓿ ꓝꓮꓲ ꓡ ꓞꓳ ꓐꓯˍ ꓟ ꓠꓬ ꓟꓲ ꓠꓯ ꓕꓱ ꓟ ꓗꓪ ꓡꓰ ꓜꓶꓻ ꓖꓴ ꓡꓰˍ ꓟ ꓟꓽ ꓥ ꓟ ꓔꓯˍ ꓟꓲ ꓢꓷꓸ ꓔ ꓠ ꓗꓹ ꓡꓳ꓿ ꓖꓳ ꓟ ꓑꓶꓸ ꓓꓴ ꓣꓳꓽ ꓡ ꓞꓳ ꓐꓯˍ ꓟ ꓠꓬ ꓚꓲ ꓛꓬ ꓔꓯ ꓚꓲ ꓛꓬ ꓢꓷ ꓪ ꓢꓲ ꓣꓳꓽ ꓜꓶꓻ ꓔꓯ ꓒꓴꓽ ꓒꓴꓽˍ ꓡꓰ ꓬꓲ ꓢꓶꓽ ꓙꓳ ꓙꓳˍ ꓡꓰ ꓞꓳ ꓙꓳ ꓠ ꓗꓹ ꓡꓳ꓿ ꓮꓽ ꓔꓳ ꓡꓰ ꓠꓲꓹ ꓟ ꓙꓲꓽ ꓙꓲꓽˍ ꓡꓰ ꓢꓯꓸ ꓔꓬ ꓠꓹ ꓟ ꓟꓽ ꓥ ꓟ ꓔꓯˍ ꓟꓲ ꓢꓷ ꓢꓲ ꓢꓯꓼ ꓕꓴ ꓙꓲ ꓡꓯ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿